ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓘꓴ ꓜꓲ ꓞꓳ ꓚ ꓟꓲꓽ ꓗꓪ ꓐꓰ ꓬꓲ ꓪꓴꓸ ꓕꓲ ꓧꓪꓹ ꓠꓯꓽ ꓢꓲ ꓗꓪꓽ ꓙꓱ ꓜꓲ ꓓꓴ ꓓꓽ ꓟ ꓬꓰˍ ꓟ ꓚꓱꓹ ꓥ ꓡꓳ꓿ AD 325 ꓘꓳꓼ ꓕꓯ ꓣꓳ-ꓟ ꓡꓳ ꓒꓱ ꓓꓵꓽ ꓙꓲꓽ ꓢꓴ ꓥ ꓟ ꓪ ꓔꓲ ꓗꓳ-ꓢꓯ-ꓔꓲ-ꓠꓴ ꓢꓲ ꓠꓬ ꓢꓲ ꓒꓽ ꓬꓰ-ꓢꓴ ꓙꓲ-ꓢꓴ ꓠꓬ ꓪꓴ-ꓢ ꓟꓽ ꓥ ꓡ ꓞꓳ ꓕꓲ ꓪꓽ ꓓꓰꓽ ꓥ ꓐꓯˍ ꓟ ꓟꓽ ꓔꓱꓹ ꓟꓽ ꓜꓳꓽˍ ꓟ ꓟꓸ ꓟꓲ ꓚ ꓒ ꓮꓽ ꓟꓬꓹ ꓔꓯ ꓟꓶꓽ ꓡꓰ ꓐꓬ ꓡꓰ ꓝꓲ ꓠꓹ ꓟ ꓐꓱ ꓶ ꓪ ꓔꓲ ꓗꓳ-ꓢꓯ-ꓔꓲ-ꓠꓴ ꓢꓲ ꓡꓲ ꓧꓳꓽ ꓪꓴꓸ ꓟꓴ ꓢꓲ ꓘꓴ ꓜꓲ ꓞꓳ ꓗꓪ ꓗꓪꓽ ꓙꓱ ꓜꓲ ꓓꓴ ꓓꓽ ꓟ ꓬꓰ ꓠꓹ ꓟ ꓐꓱ ꓶ ꓓꓴꓽ ꓙꓽ ꓞꓰꓹ ꓗꓷ ꓟ ꓥ ꓡꓳ꓿ ꓖꓳ ꓡꓱ ꓥ ꓟ ꓪꓴꓸ ꓠꓬꓲ ꓣꓳ-ꓟ ꓡꓳ ꓒꓱ ꓗꓪ ꓘꓴ ꓞꓳ ꓔꓯ ꓧꓳꓽ ꓪꓴꓸ ꓟꓴ ꓢꓴ ꓳꓸ ꓓꓴ ꓣꓱꓽ ꓢꓴ ꓥ ꓟ ꓔꓲ ꓒ ꓪ ꓔꓲ ꓢꓯꓼ-ꓪꓴ-ꓢꓲ-ꓔ ꓔꓯ ꓙꓵꓽ ꓪ ꓓꓰꓽ ꓢꓲ ꓠꓬꓲ ꓪ ꓔꓲ ꓗꓳ-ꓢꓯ-ꓔꓲ-ꓠꓴ ꓢꓲ ꓠꓬ ꓮꓽ ꓫꓸ ꓟꓬꓲ ꓠꓸ ꓗꓪ ꓙꓳˍ ꓟ ꓠꓯꓽ ꓢꓲ ꓡꓳ ꓒꓱ ꓗꓪ ꓗꓪꓽ ꓙꓱ ꓜꓲ ꓓꓴ ꓓꓽ ꓟ ꓬꓰ ꓠꓹ ꓟ ꓐꓱ ꓶ ꓓꓴꓽ ꓙꓽ ꓞꓰꓹ ꓗꓷ ꓟ ꓥ ꓡꓳ꓿ ꓠꓯꓽ ꓢꓲ ꓡꓳ ꓒꓱ ꓗꓪ ꓗꓪꓽ ꓙꓱ ꓜꓲ ꓓꓴ ꓓꓽ ꓟ ꓗꓪ ꓪ ꓔꓲ ꓗꓳ-ꓢꓯ-ꓔꓲ-ꓠꓴ ꓢꓲ ꓐꓲ ꓔꓲ ꓒ ꓓꓽ 310 ꓣꓳ ꓙꓲ ꓞꓲ ꓡ ꓢꓲ ꓗꓪꓽ ꓙꓱ ꓡꓯꓽ ꓘꓳˍ ꓟ ꓥ ꓡꓳ꓿ ꓗꓪꓽ ꓙꓱ ꓜꓲ ꓓꓴ ꓓꓽ ꓟ ꓗꓪ ꓠꓬ ꓢꓲ ꓒꓽ ꓬꓰ-ꓢꓴ ꓙꓲ-ꓢꓴ ꓠꓬ ꓪꓴ-ꓢ ꓟꓽ ꓥ ꓡ ꓞꓳ ꓕꓲ ꓪꓽ ꓓꓰꓽ ꓥ ꓐꓯˍ ꓟ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓡꓰ ꓚ ꓟ ꓟꓸ ꓟꓲ ꓔꓯ ꓐꓬ ꓡꓰ ꓠꓹ ꓟ ꓐꓱ ꓶ ꓫꓬꓹ ꓔꓱꓹ ꓠꓹ ꓟ ꓐꓱ ꓶ ꓖꓳ ꓟ ꓡꓰ ꓟꓽ ꓞꓲ ꓢꓲꓽ ꓫꓬ ꓕꓳ ꓶ ꓠꓬ ꓪꓴ-ꓢ ꓐꓯ ꓘꓶꓽ ꓚꓵ ꓚꓵ ꓥ ꓐꓯˍ ꓟ ꓔꓯ ꓡ ꓞꓳ ꓟꓬꓹ ꓢꓷꓸ ꓡꓰ ꓠꓹ ꓟ ꓐꓱ ꓶ ꓞꓰꓻ ꓢꓲ ꓠꓬꓲ ꓐꓯ ꓑꓶ ꓗꓷ ꓟ ꓥ ꓡꓳ꓿ ꓐꓹ ꓐ ꓤ ꓕꓲ ꓫꓵꓽ ꓫꓬ ꓟ ꓦ ꓢ ꓣꓳ ꓕꓲ ꓗꓳ ꓓꓵꓽ ꓠꓬ ꓕꓲ ꓡꓬ ꓢ ꓣꓳ ꓕꓲ ꓗꓳ ꓓꓵꓽ ꓠꓬ ꓪꓴ-ꓢ ꓥꓳ ꓐꓯˍ ꓟ ꓔꓯ ꓡ ꓞꓳ ꓟꓬꓹ ꓢꓷꓸ ꓡꓰ ꓠꓹ ꓟ ꓐꓱ ꓶ ꓗꓪꓽ ꓙꓱ ꓜꓲ ꓓꓴ ꓗꓪ ꓐꓯ ꓞꓰꓻ ꓗꓷ ꓟ ꓥ ꓡꓳ꓿ ꓗꓪꓽ ꓙꓱ ꓜꓲ ꓓꓴ ꓬꓰ ꓓꓳ ꓗꓸ ꓠꓯ ꓢꓲ ꓒꓽ ꓬꓰ-ꓢꓴ ꓙꓲ-ꓢꓴ ꓠꓬ ꓪꓴ-ꓢ ꓟꓽ ꓥ ꓡ ꓞꓳ ꓕꓲ ꓪꓽ ꓓꓰꓽ ꓥ ꓐꓲ ꓟꓸ ꓟꓲ ꓚ ꓟ ꓮ-ꓣꓲ-ꓳ-ꓢꓯꓼ ꓐꓲ ꓬꓲ ꓛꓳꓽ ꓒꓯꓹ ꓐꓴ ꓔꓯ ꓘꓴ ꓜꓲ ꓞꓳ ꓗꓪ ꓐꓰ ꓗꓽ ꓔꓳ ꓗꓷ ꓟ ꓥ ꓡꓳ꓿ ꓖꓳ ꓡꓱ ꓥ ꓟ ꓪꓴꓸ ꓠꓬꓲ ꓮ-ꓣꓲ-ꓳ-ꓢꓯꓼ ꓐꓲ ꓬꓲ ꓛꓳꓽ ꓒꓯꓹ ꓐꓴ ꓠꓬ ꓘꓴ ꓜꓲ ꓞꓳ ꓔꓯ ꓮꓽ ꓟꓬꓹ ꓛꓲ ꓫꓵꓽ ꓪꓴꓻ ꓖꓶˍ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓪꓴ-ꓢ ꓟꓽ ꓥ ꓡ ꓞꓳ ꓕꓲ ꓪꓽ ꓓꓰꓽ ꓥ ꓐꓯˍ ꓟ ꓟꓽ ꓔꓱꓹ ꓟꓽ ꓜꓳꓽˍ ꓟ ꓟꓸ ꓟꓲ ꓚ ꓒ ꓮ-ꓣꓲ-ꓳ-ꓢꓯꓼ ꓐꓲ ꓬꓲ ꓛꓳꓽ ꓒꓯꓹ ꓐꓴ ꓔꓯ ꓘꓴ ꓜꓲ ꓞꓳ ꓗꓪ ꓐꓰ ꓗꓽ ꓔꓳ ꓗꓷ ꓗꓸ ꓠꓯ ꓣꓳ-ꓟ ꓡꓳ ꓒꓱ ꓗꓪ ꓝꓮꓲ ꓕꓲ ꓧꓪ ꓮꓽ ꓟꓬꓹ ꓛꓲ ꓘꓴ ꓜꓲ ꓞꓳ ꓔꓯ ꓛꓲ ꓫꓵꓽ ꓪꓴꓻ ꓖꓶˍ ꓟ ꓥ ꓡꓳ꓿ ꓖꓳ ꓟ ꓡꓰ ꓟꓽ ꓞꓲ ꓔꓲ ꓒ ꓓꓽ ꓮ-ꓔ-ꓢꓲ-ꓠꓴ ꓢꓲ ꓠꓬ ꓮꓽ ꓟꓬꓹ ꓛꓲ ꓫꓵꓽ ꓪꓴꓻ ꓔꓳꓹ ꓜꓳꓽˍ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓪꓴ-ꓢ ꓟꓽ ꓥ ꓥ ꓡ ꓞꓳ ꓕꓲ ꓪꓽ ꓓꓰꓽ ꓥ ꓐꓯˍ ꓟ ꓟꓽ ꓔꓱꓹ ꓟꓽ ꓙꓳˍ ꓟ ꓟꓸ ꓟꓲ ꓚ ꓒ ꓥ ꓟ ꓮ-ꓣꓲ-ꓳ-ꓢꓲ ꓠꓬ ꓟꓽ ꓔꓱꓹ ꓟꓽ ꓙꓳˍ ꓟ ꓬꓰˍ ꓟ ꓗꓪ ꓟꓬꓹ ꓛꓲ ꓓꓻˍ ꓟ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓠꓯꓼ ꓢꓲ ꓡꓳ ꓒꓱ ꓗꓪ ꓔꓲ ꓒ ꓓꓽ ꓐꓴ ꓡꓰ ꓖꓪꓽ ꓙꓱ ꓞꓰꓻ ꓗꓷ ꓟ ꓚꓱꓹ ꓔꓯ ꓝꓮꓲ ꓬꓲ ꓘꓳ ꓣꓴ ꓥ ꓐꓰ ꓗꓷ ꓫꓵ ꓪ ꓕꓲ ꓗꓳ-ꓢꓯ-ꓔꓲ-ꓠꓴ-ꓢ ꓔꓯ ꓣꓳ-ꓟ ꓡꓳ ꓒꓱ ꓗꓪ ꓝꓮꓲ ꓬꓲꓼ ꓡ ꓠꓹ ꓟ ꓐꓱ ꓶ ꓓꓰꓽˍ ꓟ ꓥ ꓡꓳ꓿ ꓖꓳ ꓡꓱ ꓥ ꓟꓲ ꓪ ꓕꓲ ꓗꓳ-ꓢꓯ-ꓔꓲ-ꓠꓴ ꓠꓬ ꓮꓽ ꓟꓬꓹ ꓛꓲ ꓙꓵꓻ ꓠꓲꓹ ꓙꓳˍ ꓟ ꓪ ꓕꓲ ꓕꓲ ꓪꓽ ꓥ ꓟ ꓪꓴꓸ ꓠꓬꓲ ꓟꓽ ꓔꓱꓹ ꓟꓽ ꓙꓳˍ ꓟ ꓟꓸ ꓟꓲ ꓚ ꓒ ꓮꓸ ꓫꓵ ꓓꓴꓽ ꓙˍ ꓟ ꓔꓯ ꓬꓲ ꓢꓷꓸˍ ꓟ ꓥ ꓡꓳ꓿ ꓖꓳ ꓡꓱ ꓥ ꓟꓲ ꓪ ꓕꓲ ꓗꓳ-ꓢꓯ-ꓔꓲ-ꓠꓴ-ꓢ ꓠꓬ ꓮ-ꓣꓲ-ꓳ-ꓢ ꓔꓯ ꓣꓳ-ꓟ ꓡꓳ ꓒꓱ ꓗꓪ ꓘꓳ ꓣꓴˍ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓪꓴ-ꓢ ꓟꓽ ꓥ ꓡ ꓞꓳ ꓕꓲ ꓪꓽ ꓓꓰꓽ ꓥ ꓐꓯˍ ꓟ ꓟꓸ ꓟꓲ ꓚ ꓒ ꓥ ꓟ ꓮ-ꓣꓲ-ꓳ-ꓢ ꓠꓬ ꓣꓳ-ꓟ ꓡꓳ ꓒꓱ ꓗꓪ ꓓꓴꓽ ꓡ ꓕꓯ ꓬꓲ ꓠꓬ ꓡ ꓞꓳ ꓮꓽ ꓟꓬꓹ ꓥ ꓟꓲ ꓘꓳ ꓣꓴˍ ꓟ ꓥ ꓡꓳ꓿ ꓖꓳ ꓡꓱ ꓥ ꓟꓲ ꓪꓴ-ꓢ ꓠꓬ ꓮ-ꓣꓲ-ꓪꓴ-ꓢ ꓔꓯ ꓝꓴꓲ ꓖꓶˍ ꓟ ꓥ ꓡꓳ꓿ ꓮ-ꓣꓲ-ꓪꓴ-ꓢ ꓠꓬ ꓣꓳ-ꓟ ꓡꓳ ꓒꓱ ꓗꓪ ꓓꓴꓽ ꓡ ꓕꓯ ꓚꓬ ꓖꓴ ꓗꓪ ꓮꓸ ꓟꓴꓽ ꓜꓲꓽ ꓢꓷꓸ ꓡ ꓟ ꓥ ꓡꓳ꓿ ꓖꓳ ꓕꓲ ꓙꓵꓹ ꓗꓪ ꓬꓲ ꓠꓬ ꓞꓼ ꓐꓲ ꓟꓲ ꓠꓯ ꓗꓪ ꓡꓱꓸ ꓢꓲ ꓖꓳ ꓗꓪ ꓮ-ꓣꓲ-ꓪꓴ-ꓢ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓰˍ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓪꓴ-ꓢ ꓟꓽ ꓥ ꓟꓲ ꓠꓯ ꓡ ꓞꓳ ꓕꓲ ꓪꓽ ꓓꓰꓽ ꓥ ꓐꓯˍ ꓟ ꓟꓽ ꓔꓱꓹ ꓟꓽ ꓙꓳˍ ꓟ ꓟꓸ ꓟꓲ ꓚ ꓒ ꓓꓽ ꓮ-ꓣꓲ-ꓪꓴ-ꓢ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓥ ꓟꓲ ꓬꓲ ꓡꓰ ꓟꓸ ꓟꓲ ꓚ ꓔ ꓟ ꓬꓲ ꓡꓰ ꓫꓬꓹ ꓔ ꓟ ꓘꓴ ꓜꓲ ꓞꓳ ꓠꓬ ꓝꓮꓲ ꓙꓳˍ ꓟ ꓥ ꓡꓳ꓿ ꓖꓳ ꓡꓱ ꓥ ꓟ ꓪꓴꓸ ꓠꓬꓲ ꓪꓴ-ꓢ ꓔꓯ ꓦ ꓡꓱ ꓢꓲ ꓪ ꓔꓲ ꓗꓳ-ꓢꓯ-ꓔꓲ-ꓠꓴ-ꓢ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓗꓸ ꓠꓯ ꓬꓲ ꓤ ꓥ ꓟ ꓗꓳ-ꓢꓯ-ꓔꓲ-ꓠꓴ-ꓢ ꓠꓬ ꓣꓳ-ꓟ ꓡꓳ ꓒꓱ ꓗꓪ ꓪ ꓔꓲ ꓙꓵꓽ ꓡ ꓟ ꓥ ꓡꓳ꓿ ꓗꓳ-ꓢꓯ-ꓔꓲ ꓣꓳ-ꓟ ꓡꓳ ꓒꓱ ꓔꓯ ꓪ ꓔꓲ ꓙꓵꓽˍ ꓟ ꓕꓲ ꓙꓵꓹ ꓗꓪ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓮꓽ ꓟꓬꓹ ꓛꓲ ꓫꓸ ꓟꓴ ꓫꓸ ꓚꓬ ꓝꓮꓲ ꓕꓲ ꓧꓪ ꓬꓰˍ ꓟ ꓥ ꓡꓳ꓿ ꓖꓳ ꓟ ꓡꓰ ꓟꓽ ꓞꓲ ꓠꓯꓽ ꓢꓲ ꓡꓳ ꓒꓱ ꓗꓪ ꓔꓲ ꓒ ꓓꓽ ꓐꓴ ꓡꓰ ꓗꓪꓽ ꓙꓱ ꓞꓰꓻ ꓗꓷ ꓟ ꓚꓱꓹ ꓔꓯ ꓥ ꓟꓲ ꓪ ꓔꓲ ꓗꓳ-ꓢꓯ-ꓔꓲ ꓠꓬ ꓟꓽ ꓘꓳ ꓣꓴ ꓫꓵ ꓣꓳ-ꓟ ꓡꓳ ꓒꓱ ꓗꓪ ꓔꓬ ꓢꓲ ꓘꓴ ꓜꓲ ꓞꓳ ꓔꓯ ꓧꓳꓽ ꓪꓴꓸ ꓟꓴ ꓔꓬ ꓪꓴꓸ ꓓꓵ ꓣꓱꓽ ꓔꓬ ꓟ ꓔꓲ ꓒ ꓪ ꓔꓲ ꓡꓲ-ꓐꓯ-ꓣꓲ-ꓳ-ꓢ ꓔꓯ ꓥ ꓟꓲ ꓣꓳ-ꓟ ꓡꓳ ꓒꓱ ꓗꓪ ꓐꓰ ꓖꓼ ꓔꓳ ꓗꓷ ꓟ ꓥ ꓡꓳ꓿ ꓖꓳ ꓡꓱ ꓥ ꓟ ꓪꓴꓸ ꓠꓬꓲ ꓪ ꓔꓲ ꓗꓳ-ꓢꓯ-ꓔꓲ ꓠꓬ ꓮꓽ ꓟꓬꓹ ꓛꓲ ꓟꓽ ꓔꓱꓹ ꓟꓽ ꓙꓳˍ ꓟ ꓔꓯ ꓬꓰˍ ꓟ ꓥ ꓡꓳ꓿ ꓖꓳ ꓕꓲ ꓙꓵꓹ ꓗꓪ ꓪ ꓔꓲ ꓡꓰ ꓟꓽ ꓔꓱꓹ ꓟꓽ ꓙꓳˍ ꓟ ꓬꓰ ꓔꓬ ꓟ ꓔꓯ ꓢꓲꓽ ꓫꓬ ꓢꓴ ꓦꓲ-ꓡꓷ-ꓣꓲ-ꓪꓴ-ꓢ ꓠꓬ ꓠꓯꓼ ꓢꓲ ꓡꓳ ꓒꓱ ꓗꓪ ꓔꓲ ꓒ ꓓꓽ ꓐꓴ ꓡꓰ ꓗꓪꓽ ꓙꓱ ꓜꓲ ꓓꓴ ꓓꓽ ꓟ ꓗꓪ ꓗꓪꓽ ꓙꓱ ꓞꓰꓻ ꓗꓷ ꓟ ꓚꓱꓹ ꓠꓬ ꓮꓽ ꓙꓵ ꓢꓴ ꓘꓳ ꓣꓴ ꓠ ꓗꓹ ꓡꓳ ꓐꓰ ꓐꓯ ꓫꓵ ꓬꓲ ꓠꓬ ꓣꓳ-ꓟ ꓡꓳ ꓒꓱ ꓗꓪ ꓙꓲ-ꓢꓴ ꓢꓲ ꓤ ꓐꓴ ꓮꓽ ꓟꓬꓹ ꓔꓯ ꓧꓳꓽ ꓪꓴꓸ ꓟꓴ ꓢꓲ ꓬꓲ ꓠꓬ ꓡ ꓞꓳ ꓮꓽ ꓟꓬꓹ ꓔꓯ ꓟꓸ ꓟꓲ ꓚ ꓟꓸ ꓖꓶˍ ꓟ ꓥ ꓡꓳ꓿ ꓖꓳ ꓡꓱ ꓥ ꓟ ꓪꓴꓸ ꓠꓬꓲ ꓙꓲ-ꓢꓴ ꓢꓲ ꓤ ꓮꓽ ꓟꓬꓹ ꓠꓬ ꓮꓽ ꓟꓬꓹ ꓛꓲ ꓠꓲꓹ ꓟ ꓫꓸ ꓓꓴ ꓔꓳꓹ ꓜꓳꓽˍ ꓟ ꓥ ꓡꓳ꓿ ꓖꓳ ꓡꓱ ꓥ ꓟꓲ ꓘꓴ ꓜꓲ ꓞꓳ ꓔꓯ ꓐꓬ ꓡꓰ ꓝꓲ ꓠꓹ ꓟ ꓐꓱ ꓶ ꓟꓽ ꓙꓲ-ꓢꓴ ꓠꓬ ꓮꓽ ꓟꓬꓹ ꓛꓲ ꓚꓳ ꓣꓴ ꓓꓶꓽˍ ꓥ ꓟꓲ ꓢꓲ ꓒꓽ ꓬꓰ-ꓢꓴ ꓙꓲ-ꓢꓴ ꓠꓬ ꓘꓴ ꓜꓲ ꓞꓳ ꓔꓯ ꓔꓯ ꓚꓱꓹ ꓙˍ ꓟ ꓥ ꓡꓳ꓿ ꓝꓮꓲ ꓪꓸ ꓔꓲ ꓙꓴ-ꓡꓲ-ꓮ-ꓠꓴ-ꓢꓲ ꓠꓬ ꓣꓳ-ꓟ ꓡꓳ ꓒꓱ ꓔꓯ ꓝꓮꓲ ꓙꓵꓽ ꓡ ꓟ ꓥ ꓡꓳ꓿ ꓪꓸ ꓔꓲ ꓙꓴ-ꓡꓲ-ꓮ-ꓠꓴ-ꓢꓲ ꓠꓬ ꓪꓸ ꓔꓲ ꓕꓲ ꓪꓽ ꓟꓽ ꓒꓬꓱꓼ ꓡ ꓢꓲ ꓧꓶꓸ ꓶꓸ ꓕꓯ ꓬꓲ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓢꓲ ꓠꓬꓲ ꓝꓴꓲ ꓔꓲꓹ ꓘꓳ ꓣꓴ ꓟꓶˍ ꓟ ꓥ ꓡꓳ꓿ ꓖꓳ ꓡꓱ ꓥ ꓟꓲ ꓪꓸ ꓔꓲ ꓙꓴ-ꓡꓲ-ꓮ-ꓠꓴ-ꓢꓲ ꓠꓬ ꓢꓲ ꓒꓽ ꓬꓰ-ꓢꓴ ꓙꓲ-ꓢꓴ ꓔꓯ ꓟꓽ ꓘꓳ ꓣꓴ ꓢꓲ ꓧꓶꓸ ꓕꓯ ꓬꓲ ꓠꓬ ꓠꓲꓽ ꓤ ꓢꓲ ꓤ ꓔꓯ ꓪꓴꓸ ꓓꓴ ꓕꓴˍ ꓟ ꓥ ꓡꓳ꓿ ꓪꓸ ꓔꓲ ꓙꓴ-ꓡꓲ-ꓮ-ꓠꓴ-ꓢꓲ ꓣꓳ-ꓟ ꓡꓳ ꓒꓱ ꓗꓪ ꓪꓸ ꓔꓲ ꓕꓲ ꓪꓽ ꓒꓬꓱꓼ ꓡ ꓗꓸ ꓠꓯꓸ ꓬꓲ ꓠꓬ ꓙꓲ-ꓢꓴ ꓢꓲ ꓤ ꓐꓴ ꓔꓯ ꓮꓽ ꓟꓬꓹ ꓛꓲ ꓫꓸ ꓟꓴ ꓫꓸ ꓚꓰ ꓬꓰ ꓢꓲ ꓣꓳ-ꓟ ꓡꓳ ꓒꓱ ꓗꓪ ꓠꓲꓽ ꓐꓬꓱꓽ ꓢꓲ ꓐꓬꓱꓽ ꓔꓯ ꓫꓬꓹ ꓠꓹ ꓟ ꓐꓱ ꓶ ꓐꓯ ꓑꓶ ꓗꓷ ꓟ ꓥ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓙꓲ-ꓢꓴ ꓠꓬ ꓙꓱ-ꓣꓴ-ꓢ-ꓡꓱ ꓪꓽ ꓘꓴ ꓦꓲ ꓓꓽ ꓟ ꓐꓬ ꓡꓰˍ ꓥꓳ ꓐꓰ ꓐꓯ ꓔ ꓟ ꓫꓸ ꓪ ꓘꓶꓽ ꓔꓯ ꓪꓸ ꓔꓲ ꓙꓴ-ꓡꓲ-ꓮ-ꓠꓴ-ꓢꓲ ꓠꓬ ꓟꓽ ꓙꓲ ꓟꓽ ꓘꓳ ꓣꓴˍ ꓟ ꓥ ꓡꓳ꓿ ꓖꓳ ꓡꓱ ꓥ ꓟ ꓪꓴꓸ ꓠꓬꓲ ꓪꓸ ꓔꓲ ꓙꓴ-ꓡꓲ-ꓮ-ꓠꓴ-ꓢꓲ ꓠꓬ ꓝꓮꓲ ꓬꓲ ꓫꓵꓼ ꓫꓬꓹ ꓠꓹ ꓟ ꓐꓱ ꓶ ꓓꓴꓽ ꓙꓽ ꓞꓰꓻ ꓗꓷ ꓟ ꓥ ꓡꓳ꓿ ꓪꓽ ꓘꓴ ꓦꓲ ꓗꓪ ꓟꓲꓽ ꓬꓰ ꓢꓴ ꓮꓽ ꓟꓬꓹ ꓠꓬ ꓟꓲ ꓠꓯ ꓗꓪ ꓐꓰ ꓮꓸ ꓔꓳꓸ ꓓꓳ ꓡ ꓟ ꓪꓴꓸ ꓠꓬꓲ ꓡ ꓞꓳ ꓮꓽ ꓟꓬꓹ ꓠꓬ ꓪꓽ ꓘꓴ ꓦꓲ ꓗꓪ ꓫꓬꓹ ꓟ ꓥ ꓡꓳ꓿ ꓖꓳ ꓡꓱ ꓥ ꓟ ꓪꓴꓸ ꓠꓬꓲ ꓙꓱ-ꓣꓴ-ꓢ-ꓡꓱ ꓪꓽ ꓘꓴ ꓦꓲ ꓔꓯ ꓬꓲ ꓫꓵꓼ ꓫꓬꓹ ꓠꓹ ꓟ ꓐꓱ ꓶ ꓟꓲꓽ ꓬꓰ ꓔꓬ ꓢꓴ ꓟꓲꓽ ꓬꓰ ꓢꓴ ꓮꓽ ꓟꓬꓹ ꓠꓬ ꓟꓲꓽ ꓬꓰ ꓢꓴ ꓠꓬ ꓬꓰ ꓟꓽ ꓑꓶꓸˍ ꓟ ꓥ ꓡꓳ꓿ ꓪꓴ-ꓢ ꓠꓬ ꓢꓷꓸ ꓡꓰ ꓓꓴ ꓮꓽ ꓟꓬꓹ ꓛꓲ ꓟꓸ ꓖꓶˍ ꓥ ꓟꓲ ꓪꓸ ꓔꓲ ꓙꓴ-ꓡꓲ-ꓮ-ꓠꓴ-ꓢꓲ ꓠꓬ ꓟꓽ ꓒꓳꓹ ꓡꓰ ꓢꓲ ꓟꓽ ꓙꓲˍ ꓟ ꓟꓲꓽ ꓔꓯ ꓝꓮꓲ ꓬꓰˍ ꓟ ꓥ ꓡꓳ꓿ ꓪꓸ ꓔꓲ ꓙꓴ-ꓡꓲ-ꓮ-ꓠꓴ-ꓢꓲ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓙꓲ-ꓢꓴ ꓢꓲ ꓤ ꓐꓴ ꓔꓯ ꓮꓽ ꓟꓬꓹ ꓛꓲ ꓫꓸ ꓟꓴ ꓫꓸ ꓚꓰ ꓬꓰ ꓢꓲ ꓢꓰꓼˍ ꓟ ꓥ ꓡꓳ꓿ ꓖꓳ ꓟ ꓡꓰ ꓟꓽ ꓞꓲ ꓣꓳ-ꓟ ꓡꓳ ꓒꓱ ꓗꓪ ꓙꓳˍ ꓟ ꓘꓴ ꓢꓲ ꓗꓪ ꓙꓳˍ ꓟ ꓶꓻ ꓤ ꓶꓻ ꓟꓬꓽ ꓐꓰ ꓒꓴ ꓫꓵꓽ ꓮꓽ ꓙꓵ ꓔꓯ ꓪꓸ ꓔꓲ ꓠꓬ ꓣꓴˍ ꓟ ꓥ ꓡꓳ꓿ ꓘꓴ ꓜꓲ ꓞꓳ ꓡꓰ ꓒꓴ ꓔ ꓟ ꓢꓷꓸ ꓠꓲꓹ ꓢꓳ ꓦꓲ ꓮꓽ ꓙꓵ ꓔꓯ ꓑꓲ ꓡꓰ ꓝꓲˍ ꓟ ꓥ ꓡꓳ꓿ ꓖꓳ ꓡꓱ ꓐꓰ ꓪꓸ ꓔꓲ ꓙꓴ-ꓡꓲ-ꓮ-ꓠꓴ-ꓢꓲ ꓠꓬ ꓟꓽ ꓔꓱꓹ ꓟꓽ ꓜꓳꓽˍ ꓟ ꓟꓲꓽ ꓮꓽ ꓟꓬꓹ ꓔꓯ ꓬꓰˍ ꓟ ꓥ ꓡꓳ꓿ ꓪꓴ-ꓢ ꓠꓬ ꓝꓴꓲ ꓖꓶ ꓟꓸ ꓙꓽˍ ꓟ ꓥ ꓡꓳ꓿ ꓪꓸ ꓔꓲ ꓙꓴ-ꓡꓲ-ꓮ-ꓠꓴ-ꓢꓲ ꓠꓬ ꓬꓲ ꓘꓳꓼ 33 ꓘꓳꓼ ꓡꓳˍ ꓕꓯ ꓑ ꓫ ꓪꓸ ꓔꓲ ꓐꓰ ꓟꓯꓼ ꓓꓶꓽ ꓡꓰ ꓧꓳ ꓢꓰꓼ ꓡꓰ ꓧꓳˍ ꓟ ꓒꓬꓱꓼ ꓡ ꓟ ꓥ ꓡꓳ꓿ ꓖꓳ ꓡꓱ ꓥ ꓟ ꓪꓴꓸ ꓠꓬꓲ ꓪꓸ ꓔꓲ ꓙꓴ-ꓡꓲ-ꓮ-ꓠꓴ-ꓢꓲ ꓠꓬ ꓑ ꓫ ꓪꓸ ꓔꓲ ꓐꓰ ꓢꓰꓼ ꓡꓰ ꓧꓳ ꓓꓶꓽ ꓡꓰ ꓧꓳˍ ꓕꓯ ꓪꓸ ꓔꓲ ꓙꓴ-ꓡꓲ-ꓮ-ꓠꓴ-ꓢꓲ ꓠꓬ ꓫꓵꓻˍ ꓟ ꓥ ꓡꓳ꓿ ꓖꓳ ꓡꓱ ꓪꓸ ꓔꓲ ꓙꓴ-ꓡꓲ-ꓮ-ꓠꓴ-ꓢꓲ ꓠꓬ ꓟꓲ ꓠꓯ ꓗꓪ ꓐꓰ ꓧꓪꓽ ꓗꓳ ꓓꓵꓽ ꓡꓳꓹ ꓬꓰ ꓗꓸ ꓠꓯ AD 363 ꓘꓳꓼ ꓕꓯ ꓣꓳ-ꓟ ꓡꓳ ꓒꓱ ꓗꓪ ꓠꓲꓽ ꓐꓬꓱꓽ ꓢꓲ ꓐꓬꓱꓽ ꓔꓯ ꓪꓴꓸ ꓓꓴ ꓕꓴˍ ꓟ ꓙꓵꓻ ꓠꓲꓹ ꓚꓱꓹ ꓠꓬ ꓐꓬ ꓡꓰ ꓢꓲ ꓠꓬꓲ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓙꓲ-ꓢꓴ ꓢꓲ ꓤ ꓐꓴ ꓠꓬ ꓮꓽ ꓟꓬꓹ ꓛꓲ ꓟꓬꓽ ꓡ ꓟ ꓥ ꓡꓳ꓿ ꓣꓳ-ꓟ ꓡꓳ ꓒꓱ ꓗꓪ ꓝꓮꓲ ꓕꓲ ꓧꓪ ꓠꓲꓹ ꓪꓴꓽ ꓪꓴꓽ ꓗꓸ ꓗꓸ ꓛꓲ ꓛꓲ ꓐꓰ ꓪꓴ-ꓢ ꓔꓯ ꓓꓳꓹ ꓟꓳꓸ ꓫꓱꓸ ꓖꓶ ꓟꓶˍ ꓟ ꓥ ꓡꓳ꓿ ꓕꓱ ꓟ ꓠꓬ ꓘꓴ ꓜꓲ ꓞꓳ ꓚ ꓟꓲꓽ ꓕꓳ ꓶ ꓑꓶ ꓗꓪ ꓐꓳ ꓔ ꓟ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿